ꓧꓪ ꓧꓪ ꓟꓲ ꓟꓬ ꓕꓲ ꓗꓪ ꓕꓱ FBI ꓟꓸ ꓟꓲ ꓢꓳ ꓦꓲ ꓗꓪ ꓕꓲ ꓑ ꓛꓲ ꓡꓳ꓿ ꓮ ꓕꓽ ꓡꓲ ꓡꓳ ꓬꓰ-ꓢꓴ ꓟꓲ ꓑꓯ ꓗꓪ ꓔ ꓙꓰ ꓠꓹ ꓟ ꓐꓱ ꓙꓰ ꓚꓳ ꓫꓵ ꓟ ꓮ ꓝꓮꓲ ꓠꓬꓲ ꓙꓳ ꓢꓳ ꓒ ꓢꓳ ꓟ ꓔ ꓔꓲ ꓟꓸ ꓒ ꓔ ꓒ ꓔ ꓔꓲ ꓬꓲ ꓞꓹ ꓓꓴ ꓑꓲ ꓡꓳ ꓟ ꓔꓲ ꓟꓸ ꓒ ꓔ ꓒ ꓠꓲ ꓧꓳ ꓡ ꓢꓲ ꓗꓷ ꓔꓲ ꓔꓲ ꓝꓸ ꓠꓽ ꓬꓲ ꓠꓽ ꓗꓳ ꓓꓵ ꓞꓲ ꓠꓴ ꓢ ꓑꓬ ꓧꓪ ꓢ ꓙꓳ ꓟ ꓞꓳ ꓟꓳ ꓠꓽ ꓗꓽ ꓬꓲ ꓤ ꓕꓲ ꓝꓸ ꓠꓽ ꓥꓪ ꓡꓳ ꓡꓯ ꓒꓳ ꓡꓳ꓿ ꓕꓲ ꓗꓪ ꓢꓳ ꓦꓲ ꓙꓳ ꓙꓲ ꓢꓳ ꓕꓲ ꓬꓲ ꓞꓹ ꓓꓴ ꓕꓲ ꓖ ꓑꓲ ꓡꓳ ꓟ ꓕꓲ ꓔ ꓟ ꓥ ꓟ ꓔꓯ ꓗꓪ ꓟꓸ ꓒ ꓟꓸ ꓒ ꓠꓬꓲ ꓫꓵꓸ ꓟ ꓖꓳ ꓗꓹ ꓬꓰ ꓟ ꓟꓸ ꓒ ꓔ ꓒ ꓕꓲ ꓝꓸ ꓠꓽ ꓔꓴ ꓡ ꓟ ꓠꓽ ꓪꓰ ꓔꓯ ꓟ ꓟꓸ ꓒ ꓠꓬꓲ ꓔꓴ ꓡ ꓟ ꓓꓻ ꓣꓳ ꓕꓲ ꓝꓸ ꓬꓲ ꓔꓴ ꓬꓰ ꓠꓬꓲ ꓬꓲ ꓜꓲ ꓣꓳ ꓢꓳ ꓒ ꓢꓳ ꓟ ꓜꓲ ꓟ ꓙꓳ ꓡꓲ ꓡꓳ ꓡꓲ ꓡꓳ ꓠꓽ ꓮꓸ ꓙꓵ ꓐꓱ ꓔꓲ ꓔ ꓐꓳ꓿ ꓪꓴꓸ ꓚꓰ ꓠꓽ ꓮꓸ ꓙꓵ ꓔꓲ ꓠꓬꓲ ꓟꓽ ꓙꓳ ꓠꓴ ꓟ ꓙ ꓖꓴ ꓟ ꓗꓪ ꓡꓰ ꓡꓳ ꓡ ꓔꓬ ꓐ꓿ ꓙꓲ ꓔꓲ ꓟ ꓔꓯ ꓘꓪ ꓙꓲ ꓔꓲ ꓤ ꓟ ꓕꓲ ꓫꓬꓹ ꓦꓳ ꓕꓲ ꓗꓪ ꓡꓱ ꓡꓳ ꓑꓲ ꓡꓳ ꓟ ꓕꓲ ꓟꓳ ꓓꓳ ꓟꓳ ꓓꓳ ꓕꓲ ꓗꓸ ꓚꓵ ꓬꓰ ꓚ ꓡꓰ ꓬꓲ ꓔꓶ ꓟ ꓕꓲ ꓡꓰ ꓦ ꓐꓳ꓿ ꓳ꓾ ꓕꓲ ꓘꓪ ꓠꓲ ꓔꓶ ꓪ ꓕꓲ ꓒꓴ ꓦ ꓪ ꓗꓳ꓿ ꓮ ꓧꓪ ꓔꓬ ꓧꓪ ꓑꓲ ꓡꓳ ꓟ ꓔꓲ꓿ ꓘꓳ ꓡ ꓕꓲ ꓫꓬ ꓦꓳ ꓕꓲ ꓡꓳ꓿ ꓕꓲ ꓢꓲ ꓢꓶ ꓕꓲ ꓗꓪ ꓓꓵ ꓪ ꓡꓰ ꓗꓹ ꓬꓰ꓿ ꓕꓲ ꓔꓶ ꓕꓲ ꓛꓳ ꓥ꓿